ꓢꓰ ꓕꓶꓻ ꓪꓴꓽ ꓧꓶ ꓢꓲ ꓶꓻ ꓡꓲ ꓓꓻ ꓟ ꓟꓰ ꓢꓲ ꓐꓴ ꓥ ꓔꓯ ꓡꓰ ꓥꓪ ꓡꓰ ꓠꓴ ꓪꓽ ꓔꓯ ꓪꓴꓽ ꓧꓶ ꓠ ꓝꓲ ꓥꓳ ꓐꓰ ꓠꓬꓲ ꓠꓬꓲ ꓢꓲ ꓫꓬ ꓓꓴ ꓗꓪ ꓐꓰ ꓓꓻ ꓡꓳ꓿ ꓕꓱ ꓟ ꓠꓬ ꓢꓲ ꓒꓽ ꓬꓰ-ꓢꓴ ꓬꓲ ꓠꓴ ꓠꓲꓹ ꓒ ꓐꓰ ꓟꓽ ꓖꓶ ꓟ ꓔꓯ ꓡꓳ ꓟꓳ ꓪ ꓡꓳ꓿ ꓡ ꓞꓲ ꓕꓲ ꓣꓳ ꓠꓲ ꓗꓪ ꓕꓲ ꓠꓬꓲ ꓡꓰ ꓕꓲ ꓠꓬꓲ ꓢꓰ ꓔꓬ ꓙ ꓫꓬ ꓟ ꓗꓪ ꓠꓬ ꓗ ꓛꓲ ꓟ ꓠꓲꓹ ꓫꓬ ꓟ ꓠꓲꓹ ꓟ ꓐꓬ ꓔꓬ ꓟ ꓠꓲꓹ ꓟ ꓟꓽ ꓗ ꓛꓲ ꓟ ꓕꓱ ꓟ ꓫꓵ ꓐꓰ ꓔꓳ ꓣꓳ ꓔꓬ ꓟ ꓥꓳ꓿ ꓖꓳ ꓟ ꓡꓰ ꓐꓰ ꓕꓱ ꓟ ꓮꓽ ꓙꓵ ꓔꓯ ꓢꓲ ꓒꓽ ꓬꓰ-ꓢꓴ ꓠꓬ ꓬꓲ ꓠꓲ ꓗꓪ ꓡꓰ ꓐꓰ ꓘꓳ ꓔ ꓟ ꓥ ꓡꓳ꓿ ꓣꓳ ꓮ ꓡꓲ ꓐꓰ ꓔꓳ ꓣꓳ ꓡ ꓥ ꓟꓲ ꓣꓳ ꓐꓱ ꓶ ꓪꓴꓽ ꓧꓶ ꓠ ꓖꓴ ꓠꓬ ꓢꓲ ꓒꓽ ꓬꓰ-ꓢꓴ ꓠꓲ ꓗꓪ ꓪꓴꓽ ꓧꓶ ꓠ ꓖꓴ ꓓꓲ ꓢ ꓙꓲˍ ꓟ ꓬꓲ ꓔꓶ ꓟꓽ ꓙꓳ꓿ ꓬꓲ ꓠꓬ ꓣꓳ ꓐꓱ ꓶ ꓙꓲˍ ꓟ ꓛꓳ ꓒꓰ ꓥ ꓡꓳ꓿ ꓬꓲ ꓠꓲꓹ ꓡꓱˍ ꓟ ꓠꓲꓹ ꓟ ꓠꓬ ꓣꓳ ꓐꓱ ꓶ ꓢꓲ ꓡꓲ ꓗꓹ ꓛꓲ ꓟꓶ ꓡ ꓟ ꓥꓳ꓿ ꓖꓳ ꓟ ꓡꓰ ꓐꓰ ꓢꓲ ꓒꓽ ꓬꓰ-ꓢꓴ ꓠꓬ ꓬꓲ ꓠꓲ ꓗꓪ ꓡ ꓠꓹ ꓟ ꓬꓲ ꓗꓪ ꓐꓰ ꓢꓲ ꓣꓳ ꓠꓹ ꓟ ꓘꓳ ꓔ ꓡꓳ꓿ ꓬꓲ ꓡꓰ ꓐꓰ ꓙꓽ ꓣꓳ ꓠꓲꓹ ꓠꓴ ꓠꓲꓹ ꓐꓰ ꓢꓰ ꓔꓬ ꓠꓹ ꓟ ꓬꓲ ꓗꓪ ꓐꓰ ꓢꓲ ꓣꓳ ꓠꓹ ꓟ ꓥ ꓡꓳ꓿ ꓥꓪ ꓡ ꓡꓲ ꓟꓰ ꓢꓲ ꓥꓪ ꓔꓲ ꓢꓴ ꓡꓰ ꓐꓰ ꓐꓯ ꓟ ꓠꓬ ꓣꓳ ꓜꓴ ꓔꓯ ꓢꓲ ꓒꓽ ꓬꓰ-ꓢꓴ ꓠꓲ ꓗꓪ ꓡꓰ ꓙꓱ ꓢꓲ ꓢꓲ ꓒꓽ ꓬꓰ-ꓢꓴ ꓡꓰ ꓦꓳ ꓪꓴꓸ ꓟꓴˍ ꓟ ꓗꓪ ꓢꓰ ꓔꓬ ꓛꓳ ꓫꓵ ꓠꓹ ꓟ ꓥ ꓡꓳ꓿ ꓬꓲ ꓙꓰ ꓐꓳ ꓠꓬꓲ ꓐꓳ ꓔꓯ ꓡꓰ ꓒꓰꓹ ꓡꓰ ꓔꓲ ꓛꓵꓽ ꓠꓹ ꓟ ꓓꓲ ꓢ ꓡꓰ ꓐꓶ ꓗꓪ ꓑꓱꓸ ꓔ ꓟ ꓠꓬ ꓟꓬꓽ ꓠꓬꓲ ꓢ ꓡꓳ꓿ ꓖꓳ ꓟ ꓡꓰ ꓐꓰ ꓑꓱꓸ ꓔ ꓟ ꓟꓽ ꓪꓽ ꓥ ꓟꓲ ꓠꓻ ꓡꓰ ꓝꓲˍ ꓡꓳ꓿ ꓟꓬꓽ ꓠꓬꓲ ꓡꓲꓽˍ ꓡꓳ꓿ ꓟꓲ ꓠꓯ ꓡ ꓞꓳ ꓜꓶꓻ ꓗꓪ ꓥ ꓟꓲ ꓟꓰ ꓔ ꓟ ꓶꓻ ꓮꓽ ꓟꓬꓹ ꓙꓳˍ ꓡꓳ꓿ ꓢꓲ ꓒꓽ ꓬꓰ-ꓢꓴ ꓡꓰ ꓐꓰ ꓢꓰ ꓔꓬ ꓢꓲ ꓬꓰ-ꓢꓴ ꓡꓰ ꓟꓽ ꓖꓶ ꓔ ꓟ ꓡꓰ ꓐꓰ ꓢꓰ ꓔꓬ ꓠꓬ ꓣꓳ ꓟꓰ ꓔ ꓟ ꓶꓻ ꓠꓬ ꓡꓳꓽ ꓡ ꓥꓳ꓿ ꓠꓴ ꓠꓲꓹ ꓐꓰ ꓢꓰ ꓔꓬ ꓠꓹ ꓟ ꓢꓲ ꓒꓽ ꓬꓰ-ꓢꓴ ꓡꓰ ꓘꓳ ꓔ ꓟ ꓥ ꓡꓳ ꓐꓰ ꓠꓬꓲ ꓠꓬꓲ ꓟ ꓢꓲ ꓫꓬ ꓓꓴ ꓗꓪ ꓐꓰ ꓢꓰ ꓗꓷ ꓩꓴ ꓡ ꓥꓳ꓿